ꓧꓪ ꓧꓪ ꓠꓬꓲ ꓠꓬꓲ ꓢꓲ ꓫꓸ ꓕꓳ ꓶ ꓗꓪ ꓟ ꓟꓷꓽ ꓠꓷꓹ ꓝꓸ ꓒ ꓐꓴ ꓚꓴ ꓔꓲ ꓐꓯ ꓟꓴ ꓗꓹ ꓟ ꓚꓴ ꓗꓪ ꓟꓷꓽ ꓠꓷꓹ ꓝꓸ ꓒ ꓢ-ꓟꓴ-ꓢꓳ ꓠꓽ ꓟꓸ ꓟꓲ ꓔꓯ ꓠ ꓠꓹ ꓔꓴ ꓬꓲ ꓡꓯ꓿ ꓬꓳ-ꓫꓴ ꓠꓬ ꓬꓲ-ꓢꓷ-ꓡꓰ-ꓡ ꓞꓳ ꓐꓴ ꓐꓱ ꓶ ꓪꓽ ꓠꓬꓲ ꓢꓴ ꓕꓲ ꓣꓳ ꓬꓲ ꓪꓽ ꓐꓴ ꓔꓯ ꓧꓳꓽ ꓪꓴꓸ ꓟꓳꓻ ꓢꓴ ꓥ ꓢꓲ ꓪꓴ-ꓢ ꓙꓴꓽ ꓗ ꓐꓴ ꓔꓯ ꓞꓳ ꓫꓴ ꓠꓹ ꓟ ꓬꓲ ꓡ ꓞꓳ ꓐꓴ ꓔꓯ ꓬꓲꓻ ꓙꓽ ꓗꓷꓳ꓿ ꓖꓳ ꓡꓱ ꓥ ꓟꓲ ꓬꓲ ꓫꓵꓻ ꓗꓷ ꓗꓸ ꓠꓯ ꓬꓲ ꓤ ꓬꓲ ꓠꓱ ꓬꓲ ꓞꓲꓼ ꓤ ꓡꓯꓹ ꓤ ꓐꓴ ꓠꓬ ꓪꓴ-ꓢ ꓟꓽ ꓠꓲꓹ ꓒꓴ ꓟ ꓔꓯ ꓡꓰ ꓬꓰˍ ꓡꓳ꓿ ꓖꓳ ꓟ ꓪꓴꓸ ꓠꓬꓲ ꓪꓴ-ꓢ ꓡꓰ ꓬꓲ ꓪꓽ ꓐꓴ ꓔꓯ ꓟꓸ ꓙꓽˍ ꓡꓳ꓿ ꓖꓳ ꓡꓱ ꓠꓬꓲ ꓬꓲ-ꓢꓷ-ꓡꓰ ꓐꓴ ꓠꓬ ꓩꓲ-ꓡꓲ-ꓫꓲ ꓐꓴ ꓔꓬ ꓗꓪ 40 ꓘꓳꓼ ꓛꓲ ꓚꓳ ꓑꓸ ꓬꓲ ꓪꓽ ꓡꓰꓳ꓿ ꓬꓰ ꓠꓬꓲ ꓕꓱ ꓟ ꓘꓴꓽ ꓗꓪ ꓟ-ꓠꓴ-ꓪ ꓐꓰ ꓟꓬꓱ ꓔ ꓟ ꓡ ꓞꓳ ꓕꓲ ꓣꓳ ꓙꓳˍ ꓡꓳ꓿ ꓬꓲ ꓐꓰ ꓬꓲ ꓤ ꓟꓶ ꓠꓬ ꓡꓯꓼ ꓒꓯꓹ ꓝꓸ ꓗꓷ ꓟ ꓬꓲ ꓘꓳꓼ ꓮꓽ ꓟꓬꓹ ꓙꓳ ꓗꓷˍ ꓥ ꓟꓲ ꓬꓲ ꓪꓽ ꓐꓴ ꓔꓯ ꓤ ꓠꓱ ꓕꓲ ꓣꓳˍ ꓟꓲ ꓟꓽ ꓙꓳ ꓡꓰ ꓢꓰ꓿ ꓕꓲ ꓠꓬꓲ ꓙꓳˍ ꓕꓯ ꓪꓴ-ꓢ ꓬꓲ ꓝꓲ ꓓꓴ ꓕꓲ ꓣꓳ ꓟ-ꓠꓴ-ꓪ ꓤ ꓟꓶ ꓔꓬ ꓗꓪ ꓓꓳ ꓡ ꓢꓲ ꓠꓴ ꓠꓬ ꓤ ꓠꓱ ꓟꓽ ꓙꓳ ꓗꓳꓸ ꓥ ꓟꓲ ꓟꓽ ꓟꓶ ꓫꓵˍ ꓟ ꓦꓬꓼ ꓠꓬꓲ ꓗꓪ ꓠꓴ ꓔꓯ ꓤ ꓕꓲ ꓣꓳ ꓙꓳ ꓡ ꓥꓳ꓿ ꓖꓳ ꓡꓱ ꓥ ꓟꓲ ꓠꓴ ꓖꓳ ꓓꓱ ꓡꓲꓽ ꓓꓻˍ ꓟ ꓬꓲ ꓙꓵꓹ ꓗꓪ ꓬꓲꓻ ꓜꓲꓽ ꓤ ꓟꓳ ꓠ ꓔ ꓥ꓿ ꓙꓲ ꓒꓶꓽ ꓬꓲꓻ ꓫꓵꓽ ꓬꓲꓻ ꓙꓰ ꓕꓽ ꓙꓳ ꓕꓽ ꓙꓽ꓿ ꓬꓲ ꓠꓬ ꓪꓴ-ꓢ ꓔꓯ ꓟ ꓥ ꓠꓬꓲ ꓦꓵꓻ ꓡ ꓕꓯ ꓬꓲ ꓪꓴꓸ ꓞꓳ ꓔꓯ ꓮ ꓕꓯ ꓟꓲ ꓕꓽ ꓓꓶ꓿ ꓬꓲ ꓠꓬ ꓬꓲ-ꓢꓷ-ꓡꓰ-ꓡ ꓞꓳ ꓐꓴ ꓩꓲ-ꓡꓲ-ꓫꓲ ꓡꓯꓼ ꓒꓯꓹ ꓗꓪ ꓐꓰ ꓡꓲꓹ ꓙꓰ ꓪ ꓠꓹ ꓟ ꓬꓲꓻ ꓡꓲꓽ ꓬꓲꓻ ꓚ ꓥꓳ ꓐꓯ ꓖꓶˍ ꓡꓳ꓿ ꓗꓸ ꓠꓯ ꓕꓯ ꓤ ꓟꓶ ꓤ ꓖꓳ ꓟ ꓠꓬ ꓤ ꓕꓲ ꓣꓳ ꓦꓵꓻ ꓡ ꓠꓬꓲ ꓬꓲ ꓔꓯ ꓢ-ꓟꓴ-ꓢꓳ ꓠꓽ ꓐꓰ ꓟꓬꓱꓽ ꓖꓶˍ ꓡꓳ꓿ ꓬꓲ ꓠꓬ ꓪꓴ-ꓢ ꓡꓰ ꓶꓼ ꓥꓳ ꓙꓴꓽ ꓖꓶˍ ꓟ ꓟꓶ ꓢꓲ ꓮꓽ ꓘꓶꓸ ꓢꓯꓼ ꓙꓳ ꓪ ꓠꓬꓲˍ ꓟ ꓡ ꓞꓳ ꓒꓱꓼ ꓡ ꓠꓹ ꓟ ꓩꓴ ꓡ ꓔꓬ ꓡꓳ꓿ ꓬꓲ ꓠꓬ ꓬꓲ-ꓢꓷ-ꓡꓰ-ꓡ ꓞꓳ ꓐꓴ ꓐꓰ ꓩꓲ-ꓡꓲ-ꓫꓲ ꓡ ꓞꓳ ꓐꓴ ꓗꓳ ꓡꓳ ꓗꓪ ꓟꓽ ꓓ ꓪ ꓠꓬꓲ ꓢꓴ ꓕꓲ ꓣꓳ ꓥ ꓡꓳ꓿ ꓬꓲ ꓮ ꓡꓲ ꓐꓰ ꓢꓯꓼ ꓙꓳ ꓪ ꓠꓬꓲ ꓢꓴ ꓕꓲ ꓣꓳˍ ꓟꓲ ꓟꓽ ꓙꓳ꓿ ꓡ ꓢꓯꓹ ꓡꓯꓸ ꓕꓲ ꓟ ꓬꓲ ꓔꓯ ꓘꓳꓼ ꓠꓽ ꓟ ꓡ ꓕꓯ ꓢ-ꓟꓴ-ꓢꓳ ꓠꓽ ꓡꓰ ꓡ ꓢꓯꓹ ꓔꓯ ꓬꓲ ꓡꓯꓼ ꓒꓯꓹ ꓡꓰ ꓙꓱꓽ ꓧꓽ ꓗꓷˍ ꓡꓳ꓿ ꓕꓲ ꓠꓬꓲ ꓙꓳˍ ꓕꓯ ꓢ-ꓟꓴ-ꓢꓳ ꓠꓽ ꓠꓬ ꓩꓲ-ꓡꓲ-ꓫꓲ ꓡ ꓞꓳ ꓐꓴ ꓔꓯ ꓮꓽ ꓘꓶꓸ ꓠꓲꓹ ꓟ ꓦꓶꓽ ꓡꓰˍ ꓡꓳ꓿ ꓖꓳ ꓡꓱ ꓦꓶꓽˍ ꓟ ꓑꓶꓸ ꓓꓴ ꓬꓲ ꓠꓬ ꓪꓴꓸ ꓓꓵꓽ ꓮꓸ ꓠꓽ ꓗꓳꓸ ꓢ ꓦꓬꓼ ꓟ ꓕꓴˍ ꓡꓳ꓿ ꓬꓲ ꓡꓰ ꓪꓴꓸ ꓓꓵꓽ ꓮꓸ ꓠꓽ ꓗꓳꓸ ꓬꓲ ꓟꓶꓸ ꓔꓯ ꓕꓲ ꓙꓱ ꓕꓲ ꓙꓱ ꓐꓰ ꓞꓳꓹ ꓗꓷ ꓢꓲ ꓬꓲ ꓟꓶꓸ ꓠꓬꓲꓽ ꓕꓶꓻ ꓟ ꓠꓬꓲꓽ ꓗꓴꓸ ꓚ ꓗꓪ ꓮꓸ ꓔꓳꓸ ꓧꓶꓹ ꓛꓳ ꓗꓷˍ ꓡꓳ꓿ ꓮꓸ ꓔꓳꓸ ꓧꓶꓹ ꓖꓳ ꓟ ꓔꓯ ꓓꓳꓼ ꓗꓷ ꓠꓬ ꓬꓲ ꓡꓰ ꓩꓲ-ꓡꓲ-ꓫꓲ ꓡ ꓞꓳ ꓚ ꓪꓳꓽ ꓡꓳꓹ ꓪꓳꓽ ꓬꓲ ꓟꓲ ꓠꓯꓸꓼ ꓗꓪ ꓪꓴꓸ ꓓꓵꓽ ꓮꓸ ꓠꓽ ꓗꓳꓸ ꓩꓴ ꓗꓷ ꓢꓲ ꓒꓵꓽ ꓔ ꓟ ꓚ ꓒꓵꓽˍ ꓐꓰ ꓟꓽ ꓶꓼ ꓗꓷ ꓢꓰꓽ ꓟ ꓜꓽ ꓪꓳꓽ ꓡꓳꓸ ꓪ ꓐꓰ ꓮꓽ ꓛꓬ ꓝꓲ ꓮꓽ ꓛꓬ ꓗꓳꓼ ꓔꓯˍ ꓟꓲ ꓞꓴ ꓖꓴ ꓡꓰˍ ꓡꓳ꓿ ꓬꓲ ꓪꓽ ꓬꓲ ꓟꓲ ꓐꓴ ꓔꓯ ꓞꓴ ꓖꓶ ꓢꓴ ꓠꓬ ꓢ-ꓟꓴ-ꓢꓳ-ꓠ ꓥ ꓟ ꓬꓲ ꓪꓽ ꓐꓴ ꓢꓷꓸ ꓡꓰ ꓠꓬ ꓬꓲ ꓪꓽ ꓬꓲ ꓔꓯ ꓮꓽ ꓘꓶꓸ ꓠꓲꓹ ꓟ ꓦꓶˍ ꓡꓳ꓿ ꓬꓲ ꓪꓽ ꓐꓴ ꓠꓬ ꓢ-ꓟꓴ-ꓢꓳ-ꓠ ꓔꓯ ꓢꓰꓼ ꓠꓲꓹ ꓫꓵˍ ꓡꓳ꓿ ꓖꓳ ꓡꓱ ꓠꓬꓲ ꓩꓲ-ꓡꓲ-ꓫꓲ ꓡ ꓞꓳ ꓐꓴ ꓡꓰ ꓬꓲ ꓪꓽ ꓔꓬ ꓗꓪ ꓢ-ꓟꓴ-ꓢꓳ-ꓠ ꓔꓯ ꓧꓳꓽ ꓔꓯ ꓡ ꓠꓹ ꓟ ꓐꓱ ꓶ ꓬꓲ-ꓢꓷ-ꓡꓰ ꓞꓳ ꓪꓴꓽ ꓐꓴ ꓔꓯ ꓐꓯ ꓖꓶˍ ꓡꓳ꓿ ꓩꓲ-ꓡꓲ-ꓫꓲ ꓡ ꓞꓳ ꓐꓴ ꓡꓰ ꓬꓲ-ꓢꓷ-ꓡꓰ ꓐꓴ ꓔꓯ ꓙꓵꓽ ꓔꓬ ꓟ ꓑꓶꓸ ꓓꓴ ꓬꓲ ꓪꓽ ꓐꓴ ꓠꓬ ꓩꓲ-ꓡꓲ-ꓫꓲ ꓡ ꓞꓳ ꓐꓴ ꓑꓯꓸ ꓟ ꓔꓯ ꓞꓳ ꓫꓱꓽ ꓪˍ ꓡꓳ꓿ ꓬꓲ-ꓢꓷ-ꓡꓰ ꓐꓴ ꓠꓬ ꓩꓲ-ꓡꓲ-ꓫꓲ ꓡ ꓞꓳ ꓐꓴ ꓔꓯ ꓮꓽ ꓘꓶꓸ ꓜꓴˍ ꓡꓳ꓿ ꓢ-ꓟꓴ-ꓢꓳ-ꓠ ꓠꓬ ꓬꓲ-ꓢꓷ-ꓡꓰ ꓐꓴ ꓔꓯ ꓮ ꓡꓲ ꓗꓷ ꓡꓰ ꓝꓲ ꓠꓲꓹ ꓟꓽ ꓫꓵ ꓠꓬꓲ ꓬꓲ ꓔꓯ ꓞꓳ ꓢꓲ ꓩꓲ-ꓡꓲ-ꓫꓲ ꓡ ꓞꓳ ꓐꓴ ꓔꓬ ꓗꓪ ꓧꓳꓽ ꓙꓰ ꓝꓲˍ ꓡꓳ꓿ ꓢ-ꓟꓴ-ꓢꓳ-ꓠ ꓐꓰ ꓬꓲ-ꓢꓷ-ꓡꓰ ꓐꓴ ꓛꓲ ꓬꓰ ꓕꓯ ꓩꓲ-ꓡꓲ-ꓫꓲ ꓡ ꓞꓳ ꓕꓲ ꓔꓴ ꓣꓳ ꓠꓬ ꓢ-ꓟꓴ-ꓢꓳ-ꓠ ꓔꓯ ꓟꓳꓽ ꓠꓽ ꓟ ꓢꓰꓼ ꓓꓽ ꓟ ꓡꓰ ꓘꓴꓽ ꓢꓲ ꓬꓲ ꓔꓬ ꓗꓪ ꓡ ꓡꓳ꓿ ꓖꓳ ꓡꓱ ꓥ ꓟꓲ ꓪꓴ-ꓢ ꓠꓬ ꓬꓲ ꓐꓰ ꓔꓬ ꓢꓲ ꓬꓲ ꓔꓯ ꓞꓳ ꓔ ꓟ ꓞꓳ ꓚ ꓮꓽ ꓙꓵ ꓒꓶꓻ ꓙꓳ꓿ ꓗꓸ ꓠꓯ ꓕꓳ ꓡ ꓟꓳ ꓐꓽ ꓪꓵꓽ ꓖꓳ ꓔꓳ ꓞꓲ ꓕꓲ ꓕꓶꓻ ꓤ ꓐꓰ ꓡꓰ ꓢ-ꓟꓴ-ꓢꓳ-ꓠ ꓠꓬ ꓩꓲ-ꓡꓲ-ꓫꓲ ꓡ ꓞꓳ ꓕꓲ ꓔꓴ ꓣꓳ ꓔꓯ ꓢꓰꓼ ꓗꓷꓳ꓿ ꓖꓳ ꓗꓸ ꓠꓯ ꓬꓲ-ꓢꓷ-ꓡꓰ ꓞꓳ ꓫꓵꓽ ꓐꓴ ꓠꓬ ꓢ-ꓟꓴ-ꓢꓳ-ꓠ ꓔꓯ ꓮꓽ ꓘꓶꓸ ꓒꓵꓽ ꓞꓳˍ ꓡꓳ꓿ ꓬꓲ ꓡꓰ ꓬꓲ-ꓢꓷ-ꓡꓰ ꓐꓴ ꓔꓯ 20 ꓘꓳꓼ ꓞꓲ ꓙꓵꓽ ꓗꓷꓳ꓿ ꓢ-ꓟꓴ-ꓢꓳ-ꓠ ꓠꓬ ꓢꓴ-ꓣꓴ ꓡꓳ ꓒꓱ ꓗꓪ ꓔꓬ ꓟ ꓓꓷ-ꓡꓲ-ꓡ ꓐꓰ ꓟꓬꓱꓽ ꓔ ꓟ ꓤ ꓟꓶ ꓤ ꓕꓲ ꓣꓳ ꓔꓯ ꓠꓲꓹ ꓠꓵˍ ꓡꓳ꓿ ꓖꓳ ꓡꓱ ꓥ ꓟꓲ ꓤ ꓟꓶ ꓤ ꓠꓬ ꓬꓲ ꓔꓯ ꓚꓵ ꓚꓵ ꓟꓽ ꓠꓲꓹ ꓠꓵ ꓟ ꓡꓰ ꓟꓽ ꓞꓲ ꓪꓴ-ꓢ ꓔꓯˍ ꓟꓲ ꓬꓲ ꓟꓽ ꓙꓵ꓿ ꓩꓲ-ꓡꓲ-ꓫꓲ ꓢꓲ ꓒꓽ ꓐꓴ ꓡꓰ ꓓꓷ-ꓡꓲ-ꓡ ꓔꓬ ꓗꓪ ꓙꓰ ꓢꓲ ꓢ-ꓟꓴ-ꓢꓳ-ꓠ ꓔꓬ ꓗꓪ ꓙꓰ ꓢꓲ ꓬꓲ ꓔꓯ ꓢꓯꓼ ꓜꓴ ꓪꓽ ꓠꓬꓲ ꓞꓲꓹ ꓟ ꓠꓬ ꓮꓸ ꓫꓵ ꓥ ꓟ ꓐꓰ ꓬꓲ ꓔꓯ ꓮ ꓡꓲ ꓡꓴ ꓫꓵꓽ ꓗꓪ ꓐꓰ ꓧꓪꓸ ꓡꓰ ꓐ ꓡ ꓟ ꓔꓯ ꓠꓴ ꓡꓰ ꓬꓲ ꓔꓯ ꓗꓶꓸ ꓠ ꓠꓬꓲ꓿ ꓖꓳ ꓡꓱ ꓠꓬ ꓥꓪ ꓠꓴꓽ ꓮ ꓡꓲ ꓕꓲ ꓣꓳˍ ꓟꓲ ꓒꓴ ꓕꓲ ꓔꓴ ꓕꓲ ꓦꓬꓼ ꓒꓯꓼ ꓠꓴ ꓔꓯ ꓖꓶˍ ꓥꓳ ꓐꓯ ꓡꓳ꓿ ꓖꓳ ꓟ ꓪꓴꓸ ꓠꓬꓲ ꓓꓷ-ꓡꓲ-ꓡ ꓠꓬ ꓢ-ꓟꓴ-ꓢꓳ-ꓠ ꓔꓯ ꓠꓱ ꓗꓶꓸ ꓗꓶꓸ ꓢꓲ ꓗꓶꓸ ꓠ ꓠꓬꓲˍ ꓡꓳ꓿ ꓢ-ꓟꓴ-ꓢꓳ-ꓠ ꓳ꓾ ꓢꓯꓼ ꓓꓽ ꓟ ꓮ ꓡꓲ ꓗꓪ ꓐꓰ ꓟꓶˍ ꓟ ꓐꓰ ꓠꓴ ꓔꓯ ꓧꓪꓸ ꓡꓰ ꓓꓻ ꓟ ꓮꓸ ꓫꓵ ꓥ ꓟ ꓥꓪ ꓔꓯ ꓐꓯ ꓖꓶ ꓡꓯ ꓐꓰ ꓐꓯ ꓖꓶˍ ꓟꓲ ꓬꓲ ꓠꓬ ꓤ ꓟꓶ ꓤ ꓔꓯ ꓟꓽ ꓐꓯ ꓟꓶˍ ꓖꓶ꓿ ꓖꓳ ꓡꓱ ꓢꓲ ꓤ ꓟꓶ ꓤ ꓡꓰ ꓬꓲ ꓔꓯ ꓟꓽ ꓠꓽ ꓠ ꓠ ꓠꓬꓲˍ ꓟ ꓑꓶꓸ ꓓꓴ ꓡꓳꓻ ꓬꓰ ꓕꓯ ꓢ-ꓟꓴ-ꓢꓳ-ꓠ ꓡꓰ ꓬꓲ ꓔꓯ ꓐꓯ ꓖꓶ ꓖꓶꓳ꓿ ꓥꓪ ꓠꓬ ꓦꓵꓻ ꓡ ꓕꓯ ꓡꓰ ꓪꓴ-ꓢ ꓡꓰ ꓶꓼ ꓤ ꓫꓴꓹ ꓤ ꓖꓶˍ ꓟ ꓟꓶ ꓢꓴ ꓥꓳ꓿ ꓖꓳ ꓡꓱ ꓠꓬꓲ ꓥꓪ ꓪꓴꓸ ꓛꓴ ꓔꓯ ꓮ ꓕꓯˍ ꓟꓲ ꓟꓽ ꓓꓶ ꓗꓷ꓿ ꓖꓳ ꓟ ꓔꓯ ꓓꓶ ꓗꓷ ꓠꓬ ꓥꓪ ꓠꓬ ꓠꓱꓸ ꓐꓯꓼ ꓞꓳ ꓑꓸ ꓡꓰ ꓐꓰ ꓢꓯꓼ ꓟꓽ ꓙꓳ ꓙꓳ ꓗꓷ ꓡꓰˍ ꓥꓳ ꓐꓰ ꓑꓯꓹ ꓟꓸ ꓖꓶˍ ꓡꓳ꓿ ꓓꓶ-ꓡꓲ-ꓡ ꓡꓰ ꓖꓳ ꓟ ꓔꓯ ꓑ ꓙꓽ ꓗꓷ ꓠꓬ ꓩꓲ-ꓡꓲ-ꓫꓵ ꓢꓲ ꓒꓽ ꓐꓴ ꓔꓯ ꓐꓯ ꓖꓶ ꓬꓲ ꓢꓲ ꓬꓲˍ ꓟꓲ ꓒꓴ ꓮꓽ ꓟꓬꓹ ꓟꓶ ꓡꓰꓳ꓿ ꓖꓳ ꓕꓲ ꓦꓬꓼ ꓢ-ꓟ-ꓢꓳ-ꓠ ꓬꓲꓽ ꓟꓶ ꓔꓬ ꓕꓯ ꓬꓲ ꓪꓽ ꓐꓴ ꓬꓲꓽ ꓖꓴ ꓗꓪ ꓩꓲ-ꓡꓲ-ꓫꓵ ꓢꓲ ꓒꓽ ꓐꓴ ꓓꓵ ꓡ ꓢꓲ ꓢ-ꓟ-ꓢꓳ-ꓠ ꓪꓴꓸ ꓕꓱ ꓮꓽ ꓙꓵ ꓔꓶ ꓗꓷˍ ꓡꓳ꓿ ꓖꓳ ꓡꓱ ꓠꓬꓲ ꓢ-ꓟ-ꓢꓳ-ꓠ ꓬꓲ ꓪꓽ ꓠꓬꓲˍ ꓟ ꓢꓯꓼ ꓙꓳˍ ꓟ ꓮꓽ ꓙꓵ ꓒꓲꓼ ꓬꓰ ꓟꓶ ꓬꓲ ꓢꓲ ꓢꓯꓼ ꓐꓽ ꓡꓰꓳ꓿ ꓩꓲ-ꓡꓲ-ꓫꓵ ꓡ ꓞꓳ ꓐꓴ ꓠꓬ ꓢ-ꓟ-ꓢꓳ-ꓠ ꓡꓯꓼ ꓒꓯꓹ ꓔꓯ ꓞꓳ ꓗꓷ ꓢꓲ ꓬꓲ ꓔꓯ ꓐꓱ ꓓꓴꓽ ꓗꓪ ꓧꓳꓽ ꓔꓯ ꓙꓰˍ ꓡꓳ꓿ ꓬꓲ ꓪꓽ ꓐꓴ ꓬꓲ ꓔꓯ ꓞꓳ ꓧꓪꓸ ꓡꓰ ꓠꓬꓲ ꓮꓽ ꓘꓶꓸ ꓗꓹ ꓛꓲ ꓢꓲ ꓑꓮꓲ ꓓꓽ ꓟ ꓬꓰˍ ꓡꓳ꓿ ꓩꓲ-ꓡꓲ-ꓫꓵ ꓡ ꓞꓳ ꓮꓽ ꓙꓵ ꓢ-ꓟ-ꓢꓳ-ꓠ ꓔꓯ ꓘꓶꓽ ꓙꓵ ꓐ ꓡ ꓠꓹ ꓟ ꓐꓱ ꓶ ꓬꓲ ꓔꓯ ꓬꓲ ꓪꓽ ꓐꓴ ꓝꓲ ꓦꓲ ꓗꓪ ꓧꓳꓽ ꓔꓯ ꓙꓰˍ ꓡꓳ꓿ ꓬꓲ ꓪꓽ ꓐꓴ ꓡꓰ ꓢ-ꓟ-ꓢꓳ-ꓠ ꓔꓯ ꓬꓲ ꓘꓴ ꓠꓬꓲꓽ ꓕꓷꓹ ꓠꓬꓲ ꓗꓴꓸ ꓚ ꓗꓪ ꓛꓳꓽ ꓔ ꓡꓳ꓿ ꓖꓳ ꓕꓲ ꓠꓬꓲ ꓗꓪ ꓑ ꓫꓬꓼ ꓐꓴ ꓡꓰ ꓢ-ꓟ-ꓢꓳ-ꓠ ꓔꓯ ꓟꓳꓻ ꓠꓹ ꓟ ꓐꓱ ꓶ ꓜꓲꓼ ꓡ ꓟ ꓑꓶꓸ ꓓꓴ ꓬꓲ ꓪꓽ ꓐꓴ ꓝꓲ ꓦꓲ ꓗꓪ ꓔꓬ ꓒꓲꓼ ꓡꓰꓳ꓿ ꓖꓳ ꓕꓯ ꓢ-ꓟ-ꓢꓳ-ꓠ ꓡꓰ ꓘꓴꓽ ꓢꓲ ꓪꓴ-ꓢꓺꓳ ꓥꓪ ꓔꓯ ꓓꓵꓽ ꓙꓽ ꓟꓶ ꓖꓶ ꓢꓲ ꓝꓮꓲ ꓕꓲ ꓧꓪꓹ ꓥꓪ ꓔꓯ ꓢꓯꓼ ꓙꓳ ꓡ ꓝꓲ ꓡꓯ ꓐꓰ ꓘꓴꓻ ꓓꓰꓽˍ ꓡꓳ꓿ ꓖꓳ ꓡꓱ ꓠꓬꓲ ꓪꓴ-ꓢ ꓡꓰ ꓬꓲ ꓔꓯ ꓢꓯꓼ ꓙꓳ ꓡꓰ ꓝꓲˍ ꓡꓳ꓿ ꓢ-ꓟ-ꓢꓳ-ꓠ ꓡꓰ ꓝꓲ ꓦꓲ ꓗꓪ ꓟ ꓬꓲ ꓘꓴ ꓠꓬꓲꓽ ꓕꓷꓹ ꓔꓯ ꓢꓯꓼ ꓓꓽ ꓟ ꓩꓴ ꓢꓲ ꓓꓵꓽ ꓩꓴ ꓗꓷˍ ꓡꓳ꓿ ꓖꓳ ꓡꓱ ꓢꓲ ꓝꓲ ꓦꓲ ꓮꓽ ꓙꓵ ꓐꓱꓽ ꓩꓴ ꓡ ꓠꓬꓲ ꓢ-ꓟ-ꓢꓳ-ꓠ ꓐꓰ ꓕꓲ ꓪꓽ ꓝꓲ ꓦꓲ ꓘꓴꓽ ꓗꓪ ꓔꓬ ꓟ ꓩꓲ-ꓡꓲ-ꓫꓵ ꓡ ꓞꓳ ꓮꓽ ꓙꓵ ꓫꓴꓻ꓿ ꓖꓳ ꓡꓱ ꓠꓬꓲ ꓢ-ꓟ-ꓢꓳ-ꓠ ꓫꓵꓻˍ ꓕꓯ ꓢꓰꓼ ꓗꓷ ꓟ ꓠꓬ ꓬꓲ ꓢꓯꓸ ꓔꓬ ꓕꓯ ꓢꓰꓼ ꓗꓷ ꓟ ꓕꓯꓽ ꓢꓲ ꓟꓬꓽˍ ꓡꓳ꓿ ꓡꓳꓽ ꓬ ꓗꓪ ꓬꓲ-ꓢꓷ-ꓡꓰ ꓐꓴ ꓠꓬ ꓩꓲ-ꓡꓲ-ꓫꓵ ꓡ ꓞꓳ ꓡꓯꓼ ꓒꓯꓹ ꓗꓪ ꓐꓰ ꓡꓲ ꓗꓷ ꓢꓲ ꓢ-ꓟ-ꓢꓳ-ꓠ ꓠꓬ ꓬꓲ-ꓢꓷ-ꓡꓰ ꓡ ꓞꓳ ꓐꓴ ꓐꓱ ꓶ ꓮꓽ ꓘꓶꓸ ꓢꓯꓼ ꓜꓴ ꓪꓽ ꓠꓬꓲ ꓢꓴ ꓕꓲ ꓣꓳ ꓒꓱ ꓡ ꓗꓷꓳ꓿ ꓮ ꓟꓶ ꓐꓯ ꓟꓴ ꓗꓷ ꓗꓷ ꓟ ꓠꓬ ꓢꓲꓽ ꓫꓸ ꓕꓳ ꓶ ꓗꓪ ꓟ ꓟꓷꓽ ꓠꓷꓹ ꓝꓸ ꓒ ꓢ-ꓟ-ꓢꓳ-ꓠ ꓟꓸ ꓟꓲ ꓥ ꓡꓳ꓿ ꓠꓸ ꓠꓸ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓐꓰ ꓫꓸ ꓟꓳ꓿